ꓟꓸ ꓟ ꓕꓲ ꓣꓳ ꓡꓰ ꓬꓲ ꓮ ꓐꓲ ꓤ ꓔꓯ ꓬꓲ ꓔꓬ ꓗꓪ ꓡ ꓠꓹ ꓟ ꓞꓲ ꓦ ꓕꓲ ꓦ ꓡꓰ ꓕꓲ ꓦ ꓔ ꓝꓲ ꓙꓳ ꓙꓳ ꓡꓰ ꓟꓽ ꓙꓳ ꓙꓳ ꓦ ꓠꓹ ꓟ ꓢꓯꓼ ꓖꓶ ꓢꓲ ꓘꓴꓻ ꓔꓬ ꓟ ꓡꓰ ꓐꓰ ꓢꓲ ꓒꓽ ꓬꓰ-ꓢꓴ ꓥ ꓟꓲ ꓣꓳ ꓕꓲ ꓣꓳ ꓡꓰ ꓕꓲ ꓣꓳ ꓔꓯ ꓬꓲ ꓔꓬ ꓗꓪ ꓡ ꓠꓹ ꓟ ꓘꓴꓻ ꓔꓬ ꓟ ꓥ ꓡꓳ꓿ ꓖꓳ ꓡꓱ ꓥ ꓟꓲ ꓣꓳ ꓐꓴ ꓠꓬ ꓬꓲ ꓪꓴꓸ ꓟ ꓞꓲ ꓦ ꓕꓲ ꓦ ꓦ ꓢꓲ ꓢꓲ ꓒꓽ ꓔꓬ ꓗꓪ ꓛꓲ ꓬꓰ ꓠꓹ ꓙ ꓫꓴ ꓠꓹ ꓟ ꓙꓳ ꓔꓬ ꓟ ꓥ ꓢꓲ ꓠꓬꓲ ꓚꓲ ꓛꓬ ꓦꓰꓼ ꓔ ꓟ ꓗꓪ ꓡꓰ ꓕꓶꓻ ꓕꓶꓻ ꓡꓰ ꓦꓰꓼ ꓔꓬ ꓠꓹ ꓔꓬ ꓗꓪ ꓡꓳ꓿ ꓣꓳ ꓐꓴ ꓠꓬ ꓐꓲ ꓜꓽ ꓟ ꓟꓶ ꓠꓹ ꓟ ꓐꓱ ꓶ ꓫꓸ ꓙꓵ ꓓꓴ ꓠꓻ ꓓꓴ ꓗꓪ ꓐꓰ ꓓꓻ ꓡꓰ ꓠꓲꓹ ꓫꓵˍ ꓡꓳ꓾ ꓠꓲꓹ ꓟ ꓢ ꓠꓲꓹ ꓫꓵˍ ꓡꓳ ꓐꓰ ꓐꓯ ꓔꓬ ꓥ ꓟꓲ ꓢꓲ ꓒꓽ ꓬꓰ-ꓢꓴ ꓔꓯ ꓓꓰꓽˍ ꓟ ꓔꓯ ꓠꓬ ꓟꓽ ꓬꓲ꓿ ꓟꓽ ꓥ ꓠꓬ ꓬꓰ-ꓢꓴ ꓔꓯ ꓓꓰꓽˍ ꓥ ꓟꓲ ꓑꓶꓸ ꓑꓶꓸ ꓡꓰ ꓟꓽ ꓓꓰꓽ꓾ ꓮꓽ ꓤ ꓮꓽ ꓤ ꓐꓰ ꓓꓰꓽ ꓔꓬ ꓢꓲ ꓓꓰꓽ ꓔ ꓟ ꓐꓲ ꓡ ꓕꓯ ꓥ ꓟꓲ ꓣꓱꓽ ꓛꓰ ꓕꓱ ꓟ ꓐꓱ ꓶ ꓢꓲ ꓒꓽ ꓬꓰ-ꓢꓴ ꓮ ꓡꓲ ꓬꓰ ꓡ ꓥ ꓟꓽ ꓢꓲ ꓐꓰ ꓐꓯ ꓢꓲ ꓙꓳ ꓔꓬ ꓗꓪ ꓡꓳ꓿ ꓢꓲ ꓫꓸ ꓕꓳ ꓶ ꓘꓴꓽ ꓗꓪ ꓔ ꓟꓽ ꓩꓴ ꓓꓰꓽ ꓢꓴ ꓡꓰ ꓙꓵꓻ ꓠꓲꓹ ꓒ ꓐꓲ ꓐꓰ ꓓꓰꓽˍ ꓟ ꓢꓲ ꓒꓽ ꓠꓴ ꓠꓲꓹ ꓡꓶꓽ ꓙꓳˍ ꓠꓬ ꓓꓻ ꓡꓰ ꓝꓲ ꓐ ꓡ ꓡꓳ ꓐꓯ ꓟ ꓐꓯ ꓘꓶˍ ꓡꓰ ꓐꓰ ꓣꓳ ꓐꓴ ꓕꓲ ꓣꓳ ꓡꓰ ꓕꓲ ꓣꓳ ꓥ ꓟꓲ ꓙꓵꓻ ꓠꓲꓹ ꓒ ꓐꓲ ꓐꓰ ꓢꓲ ꓒꓽ ꓬꓰ-ꓢꓴ ꓔꓯ ꓠꓷꓹ ꓙꓰ ꓠꓹ ꓟ ꓢꓯꓼ ꓕꓵꓼ ꓙꓰ ꓡꓯ꓿ ꓢꓲ ꓒꓽ ꓬꓰ-ꓢꓴ ꓬꓲ ꓠꓻ ꓫꓬꓹ ꓖ ꓟ ꓣꓱꓽ ꓛꓰ ꓔꓯ ꓘꓳ ꓣꓴ ꓢꓲ ꓐꓲ ꓜꓽ ꓟ ꓤꓶꓻ ꓗꓪ ꓢꓲ ꓒꓽ ꓬꓰ-ꓢꓴ ꓐꓰ ꓕꓲ ꓪꓽ ꓚ ꓫꓴ ꓙꓰ ꓐ ꓡ ꓠꓹ ꓟ ꓢꓯꓼ ꓕꓵꓼ ꓢꓲ ꓢꓯꓼ ꓔꓬ ꓓꓴ ꓬꓰ ꓡꓯ꓿